ꓧꓪ ꓧꓪ ꓟꓲ ꓟꓲ ꓖꓶ ꓣꓳ ꓕꓳ ꓞꓳ ꓢ ꓞꓳ ꓔꓯ ꓗꓷ ꓢꓴ ꓓꓴ ꓬꓲ ꓡꓯ꓿ ꓪꓴꓸ ꓟ ꓠꓽ ꓠꓲ ꓑ-ꓡꓯ꓾ ꓖꓴ꓾ ꓓꓴ ꓕꓱ ꓢ ꓞꓳ ꓟ ꓠꓽ ꓠꓲ ꓕꓳ ꓞꓳ ꓕꓱ ꓟꓬ ꓞꓳ ꓟ ꓧꓶꓸ ꓕꓯ ꓗꓷ ꓠꓽ ꓔ ꓥ ꓠꓯ꓿ ꓑ-ꓡꓯ ꓕꓱ ꓕꓲ ꓘꓶꓽ ꓟ ꓠꓽ ꓠꓲ ꓡꓳ ꓖꓪ ꓓꓴ ꓥ ꓟ ꓑꓶꓸ ꓓꓴ ꓢꓴ-ꓑꓳ ꓔꓯ ꓛꓳ ꓥ ꓟ ꓑꓶꓸ ꓓꓴ ꓪꓴꓸ ꓟ ꓔꓯ ꓣꓳ ꓐꓲ ꓡꓳꓸ ꓔꓯ ꓐꓳ ꓦ ꓡꓰ ꓥꓳ ꓠꓯ ꓐꓳ꓿ ꓮ ꓕꓽ ꓠꓲ ꓠꓲ ꓕꓱ ꓕꓲ ꓟꓹ ꓟ ꓔꓯ ꓟꓽ ꓞꓲ ꓖꓴ ꓕꓱ ꓕꓲ ꓘꓶꓽ ꓟ ꓖꓶ ꓠꓲ ꓮꓯꓸ-ꓔꓲ-ꓪꓲ-ꓔꓲ ꓬꓰ ꓟ ꓟꓲꓽ ꓗꓪ ꓣꓳ ꓟ ꓑꓶꓸ ꓓꓴ ꓕꓱ ꓟ ꓔꓯ ꓠꓽ ꓠꓲ ING ꓔ ꓠꓽ ꓔ ꓕꓱ ꓕꓲ ꓘꓶꓽ ꓟ ꓔꓯ ꓠꓽ ꓠꓲ꓿ ꓮ ꓕꓽ ꓓꓴ ꓕꓱ ꓕꓲ ꓘꓶꓽ ꓟ ꓠꓽ ꓠꓲ ꓢꓯꓸ-ꓩ-ꓓꓲ-ꓩꓯ-ꓢ ꓐꓱ ꓚꓪ ꓧꓳ ꓥꓳ ꓢꓯꓸ ꓧꓳ ꓥꓳ ꓮꓽ ꓙꓵ ꓗꓪ ꓣꓳ ꓥ ꓥꓳ ꓠꓯ꓿ ꓪꓴꓸ ꓡꓱ ꓫꓵ ꓧꓶꓸ ꓕꓯ ꓗꓪ ꓣꓳ ꓥ꓿ ꓪꓴꓸ ꓑꓶꓸ ꓓꓴ ꓙꓳ ꓢꓴ-ꓟꓲ ING ꓔ ꓦ ꓑꓶꓸ ꓓꓴ ꓣꓳ ꓡꓰ ꓬꓲ ꓔ ꓖꓳ ꓢꓴ-ꓟꓲ ꓪꓴꓸ ꓡꓰ ꓐꓯ ꓠꓽ ꓔ꓿ ꓮ ꓠꓬ ꓑ-ꓡꓯ ꓢꓴ-ꓟꓲ ꓓꓴ ꓢꓴ-ꓟꓲ ꓪꓴꓸ ꓡꓰ ꓐꓯ ꓟꓽ ꓙ ꓥꓳ ꓠꓯ꓾ ꓖꓳ ꓢꓴ-ꓟꓲ ꓪꓴꓸ ꓡꓰ ꓐꓯ ꓠꓽ ꓔ꓿ ꓝꓮꓲ ꓕꓲ ꓟꓬꓱ ꓟꓽ ꓞꓲ ꓐ-ꓢꓲ-ꓗꓷ-ꓐꓳ ꓐꓳ ꓙꓳ ꓑꓶꓸ ꓓꓴ ꓡꓳ ꓖꓪ ꓓꓴ ꓥꓳ ꓠꓯ꓿ ꓪꓴꓸ ꓟ ꓠꓽ ꓠꓲ ꓑ-ꓡꓯ ꓐ-ꓢꓲ-ꓗꓷ-ꓐꓳ ꓪꓴꓸ ꓡꓰ ꓗꓷ ꓠꓽ ꓔ꓿ ꓖꓳ ꓐ-ꓢꓲ-ꓗꓷ-ꓐꓳ ꓡꓰ ꓐꓯ ꓟꓽ ꓙ꓾ ꓓꓴ ꓐ-ꓢꓲ-ꓗꓷ-ꓐꓳ ꓖꓶ ꓐꓯ ꓟꓽ ꓙ ꓥꓳ ꓠꓯ꓿ ꓗ-ꓣ-ꓔꓯ